ꓢꓲ ꓒꓽ ꓠꓯꓸ ꓗꓪ ꓮꓽ ꓙꓵ ꓢꓴ ꓔꓯ ꓧꓪ ꓧꓪ꓿ ꓠꓬꓲ ꓠꓬꓲ ꓠꓬ ꓢꓲ ꓒꓽ ꓬꓰ-ꓢꓴ ꓡꓰ ꓥꓪ ꓗꓸ ꓠꓯꓸ ꓞꓳ ꓠꓲꓹ ꓫꓵ ꓢꓴ ꓮꓽ ꓟ ꓥ ꓟꓲ ꓝꓲꓸ ꓛꓬ ꓡꓯꓼ ꓐꓳ ꓓꓶ ꓓꓴ ꓑꓱꓸ ꓠꓯꓹ ꓡꓳ ꓐꓯ ꓟ ꓟꓸ ꓟꓲ ꓝꓲ ꓥꓳ꓿ ꓟꓸ ꓟꓲ ꓝꓲ ꓠꓬ ꓡꓳꓽ ꓘꓹ 9 ꓕꓱ 22 ꓝꓲꓸ ꓗꓪ ꓐꓰ 25 ꓝꓲꓸ ꓗꓪ ꓟ ꓥꓳ꓿ ꓠꓲꓹ ꓠꓵ ꓟ ꓬꓲꓼ ꓠꓬꓲ ꓤ ꓪꓴꓳ꓾ ꓠꓬꓲꓸ ꓠꓬꓲ ꓢꓲ ꓒꓽ ꓬꓰ-ꓢꓴ ꓐꓯ ꓘꓶ ꓔꓯ ꓣꓳ ꓠ ꓡꓳꓸ ꓓꓴ ꓬꓰ ꓡꓯ꓿ ꓬꓲ ꓗꓸ ꓠꓯꓸ ꓞꓳ ꓢꓴ ꓮꓽ ꓟ ꓥ ꓟꓲ ꓡꓯꓼ ꓖꓳ ꓡꓯꓼ ꓫꓬ ꓮꓽ ꓫꓵ ꓟꓲ ꓟꓽ ꓔꓯꓹ ꓔꓯ ꓮꓸ ꓫꓵ ꓟꓲ ꓟꓽ ꓑꓱꓸ ꓑꓱꓸ ꓖꓳ ꓡꓯꓼ ꓮꓽ ꓔꓳꓸ ꓕꓱ ꓡꓰ ꓐꓰ ꓖꓼ ꓬꓰ ꓓꓴ ꓟꓽ ꓥ꓿ ꓢꓲ ꓒꓽ ꓬꓰ-ꓢꓴ ꓠꓬ ꓝꓲꓸ ꓛꓬ ꓡꓯꓼ ꓐꓳ ꓓꓶ ꓓꓴ ꓑꓱꓸ ꓢꓲ ꓠꓬꓲ ꓞꓳ ꓐꓰ ꓐꓯ ꓟ ꓥ ꓡꓳ꓿ ꓕꓱ ꓟ ꓮꓸ ꓫꓵ ꓬꓲ ꓢꓲ ꓥ ꓡ ꓐꓯ ꓠꓬ ꓣꓳ ꓠꓬ ꓕꓱ ꓡꓰ ꓐꓰ ꓗꓹ ꓡꓳ꓿ ꓡ ꓞꓳ ꓮꓽ ꓟꓬꓹ ꓠꓬ ꓪꓴ-ꓢ ꓦ ꓡꓱ ꓢꓴ ꓮꓽ ꓟꓬꓹ ꓠꓬ ꓥꓪ ꓠꓬ ꓢꓲ ꓒꓽ ꓬꓰ-ꓢꓴ ꓔꓯ ꓦ ꓡꓱ ꓟꓶ ꓡꓰꓳ꓿ ꓢꓲ ꓒꓽ ꓬꓰ-ꓢꓴ ꓔꓯ ꓟꓶ ꓡꓰ ꓟ ꓑꓶꓸ ꓓꓴ ꓥꓪ ꓠꓬ ꓮꓸ ꓫꓵ ꓟꓽ ꓞꓹ ꓡꓰ ꓐꓯ ꓢꓲ ꓡꓯꓼ ꓖꓳ ꓡꓯꓼ ꓫꓬ ꓕꓱ ꓡꓰ ꓐꓰ ꓝꓲꓸ ꓛꓬ ꓝꓴꓲ ꓬꓰ ꓗꓷ ꓥ ꓟꓲ ꓢꓲ ꓒꓽ ꓬꓰ-ꓢꓴ ꓠꓬ ꓥꓪ ꓐꓱ ꓶ ꓬꓲ ꓠꓬ ꓚꓱꓹ ꓙ ꓗꓷꓳ꓿ ꓬꓲ ꓥꓪ ꓐꓱ ꓶ ꓡꓯꓼ ꓐꓳ ꓓꓶ ꓓꓴ ꓗꓪ ꓫꓵꓻ ꓗꓳ ꓕꓱ ꓡꓰ ꓐꓯ ꓢꓲ ꓠꓬꓲ ꓣꓳ ꓠꓬ ꓪꓴ-ꓢ ꓔꓯ ꓕꓱ ꓡꓰ ꓐꓰ ꓞꓳ ꓔꓬ ꓡꓳ꓿ ꓮꓸ ꓫꓵ ꓟꓲ ꓣꓳ ꓠꓬ ꓬꓰ ꓠꓲꓹ ꓟꓽ ꓫꓵ꓿ ꓝꓲꓸ ꓛꓬ ꓡꓯꓼ ꓐꓳ ꓔꓶꓸ ꓓꓴ ꓥ ꓟꓲ ꓑꓱꓸ ꓠꓲꓹ ꓟꓽ ꓫꓵ ꓫꓵ ꓐꓰ ꓢꓲ ꓒꓽ ꓬꓰ-ꓢꓴ ꓔꓯ ꓗꓸ ꓠꓯꓸ ꓢꓲ ꓗꓪ ꓞꓳ ꓠꓲꓹ ꓫꓵ ꓢꓴ ꓮꓽ ꓟꓬꓹ ꓙꓳ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓝꓲꓸ ꓛꓬ ꓡꓯꓼ ꓐꓳ ꓔꓶꓸ ꓓꓴ ꓑꓱꓸ ꓢꓲ ꓞꓳ ꓐꓰ ꓕꓱ ꓡꓰ ꓐꓯ ꓕꓯ ꓡ ꓞꓳ ꓮꓽ ꓟꓬꓹ ꓠꓬ ꓞꓳ ꓟꓽ ꓐ ꓡꓳ꓿ ꓮꓸ ꓫꓵ ꓑꓶꓸ ꓓꓴ ꓥ ꓡ ꓝꓲꓸ ꓛꓬ ꓬꓰ ꓗꓷ ꓟ ꓝꓴꓲ ꓐꓱ ꓶ ꓣꓳ ꓠꓬ ꓢ ꓙꓱ ꓪ ꓥꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓕꓱ ꓡꓱ ꓐꓯ ꓡꓳ꓿ ꓣꓳ ꓔꓶ ꓗꓷ ꓟ ꓠꓬ ꓣꓳ ꓶꓼ ꓢ ꓪ ꓥꓳ꓿ ꓣꓳ ꓬꓲ ꓛꓬ ꓡꓰ ꓟ ꓮꓽ ꓙꓵ ꓠꓬ ꓣꓳ ꓠꓬ ꓧꓶꓸ ꓕꓯ ꓣꓳ ꓢ ꓙꓱ ꓪ ꓥꓳ꓿ ꓕꓱ ꓟ ꓑꓶꓸ ꓓꓴ ꓢ ꓙꓱ ꓟꓴꓽ ꓙꓱ ꓓꓴ ꓕꓲ ꓠꓬꓲ ꓡꓰ ꓕꓲ ꓠꓬꓲ ꓣꓳ ꓡꓯꓼ ꓐꓳ ꓔꓶꓸ ꓓꓴ ꓔꓯ ꓣꓳ ꓝꓲꓸ ꓛꓬ ꓣꓳ ꓐꓱ ꓶ ꓣꓳ ꓟꓽ ꓑꓱꓸ ꓥꓳ ꓐꓯ ꓕꓯ ꓥ ꓠꓽ ꓢꓲ ꓒꓽ ꓬꓰ-ꓢꓴ ꓠꓬ ꓣꓳ ꓐꓱ ꓶ ꓮꓸ ꓫꓵ ꓑꓶꓸ ꓓꓴ ꓑꓱꓸ ꓡ ꓡ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓴ ꓐꓱ ꓶ ꓠꓴ ꓑꓱꓸ ꓮꓽ ꓟꓬꓹ ꓐꓱ ꓶ ꓠꓬ ꓢꓲ ꓒꓽ ꓬꓰ-ꓢꓴ ꓑꓱꓸ ꓟ ꓥꓳ꓿ ꓠꓴ ꓑꓱꓸ ꓟꓽ ꓘꓳ ꓕꓯ ꓠꓽ ꓢꓲ ꓒꓽ ꓬꓰ-ꓢꓴ ꓑꓱꓸ ꓙ ꓟ ꓥꓳ꓿ ꓖꓳ ꓡꓱ ꓐꓯ ꓥ ꓟꓲ ꓡꓯꓼ ꓐꓳ ꓔꓶꓸ ꓓꓴ ꓟꓽ ꓑꓱꓸ ꓑꓱꓸ ꓥꓪ ꓗꓸ ꓠꓯꓸ ꓕꓽ ꓞꓳ ꓐꓯ ꓟ ꓬꓲ ꓢꓲ ꓥ ꓡꓳ꓿ ꓕꓲ ꓠꓬꓲ ꓡꓰ ꓕꓲ ꓠꓬꓲ ꓤꓶꓻ ꓗꓪ ꓣꓳ ꓓꓵꓽ ꓙꓽ ꓠꓬꓲ ꓡꓯ꓿ ꓣꓳ ꓮꓸ ꓫꓵ ꓑꓱꓸ ꓠꓲꓹ ꓟꓽ ꓫꓵ ꓫꓵ꓾ ꓣꓳ ꓮꓸ ꓫꓵ ꓢ ꓙꓱ ꓟꓴ ꓙꓱ ꓓꓴ ꓢꓲ ꓒꓽ ꓬꓰ-ꓢꓴ ꓐꓰ ꓕꓲ ꓡꓰ ꓢ ꓙꓱ ꓟꓴ ꓙꓱ ꓓꓴ ꓣꓳ ꓜꓲꓽ ꓠꓲꓹ ꓟꓲ ꓫꓵ꓾ ꓣꓳ ꓔꓴ ꓘꓹ ꓠꓲꓹ ꓟꓲ ꓫꓵ ꓫꓵ ꓐꓰ ꓣꓳ ꓕꓱ ꓡꓰ ꓐꓰ ꓞꓳ ꓔꓬ ꓡ꓿ ꓕꓱ ꓡꓱ ꓥꓳ ꓐꓯ ꓠꓬ ꓣꓳ ꓠꓬ ꓢꓲ ꓒꓽ ꓬꓰ-ꓢꓴ ꓗꓸ ꓠꓯꓸ ꓫꓵ ꓗꓪ ꓞꓳ ꓔꓬ ꓟ ꓟꓽ ꓥ꓿ ꓣꓳ ꓠꓲꓹ ꓡꓶꓽ ꓔꓯ ꓞꓳ ꓔꓬ ꓟ ꓥꓳ꓿ ꓪꓴ-ꓢ ꓠꓲꓹ ꓡꓶꓽ ꓔꓯ ꓞꓳ ꓢꓴ ꓠꓬ ꓡꓯꓼ ꓐꓳ ꓔꓶꓸ ꓓꓴ ꓑꓱꓸ ꓢꓴ ꓥꓳ꓿ ꓝꓲꓸ ꓛꓬ ꓠꓲꓹ ꓡꓶꓽ ꓔꓯ ꓞꓳ ꓠꓲꓹ ꓫꓵ ꓢꓴ ꓠꓬ ꓡꓯꓼ ꓐꓳ ꓔꓶꓸ ꓓꓴ ꓑꓱꓸ ꓠꓲꓹ ꓟꓲ ꓫꓵ ꓢꓴ ꓥꓳ꓿